ꓮꓽ ꓙꓵ ꓢꓴ ꓔꓯ ꓧꓪ ꓧꓪ ꓠꓬꓲꓸ ꓠꓬꓲ ꓢꓲ ꓒꓽ ꓠꓬꓲ ꓠꓬ ꓘꓳ ꓞꓳ ꓟꓶ ꓘꓳ ꓠꓯꓸ ꓗꓪ ꓐꓰ 26 ꓫꓵꓽ ꓠꓽ ꓟ ꓢꓲ ꓒꓽ ꓠꓬꓲ ꓥ ꓡꓳ꓿ ꓠꓬꓲꓸ ꓠꓬꓲ ꓢꓲ ꓒꓽ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 16 ꓕꓱ 19 ꓞꓲ ꓗꓪ ꓐꓰ 31 ꓞꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓞꓳ ꓐꓳ ꓕꓲ ꓣꓳ ꓐꓰ ꓡ-ꓢ-ꓣꓳ ꓟꓸ ꓟꓲ ꓔꓯ ꓚ ꓟꓸ ꓖꓶˍ ꓟ ꓢꓲꓽ ꓫꓬ ꓕꓳ ꓶ ꓞꓲ ꓥ ꓡꓳ꓿ ꓢꓲ ꓒꓽ ꓬꓰ-ꓢꓴ ꓙꓲ-ꓢꓴ ꓡꓰ ꓮꓽ ꓠꓱ ꓕꓯ ꓞꓳ ꓐꓳ ꓕꓲ ꓣꓳ ꓔꓬ ꓡꓳ꓿ ꓬꓲ ꓠꓬ ꓕꓲ ꓠꓬꓲ ꓡꓰ ꓕꓲ ꓠꓬꓲ ꓤ ꓠꓬꓲ ꓓꓳ ꓠꓬꓲ ꓐꓰ ꓗꓸ ꓗꓸ ꓛꓲ ꓛꓲ ꓔꓬ ꓢꓴ ꓞꓳ ꓐꓳ ꓕꓲ ꓣꓳ ꓥ ꓡꓳ꓿ ꓖꓳ ꓕꓲ ꓚꓵꓹ ꓗꓪ ꓞꓳ ꓐꓳ ꓦꓲ ꓒ ꓕꓲ ꓗꓪ ꓕꓲ ꓗꓳꓹ ꓓꓵ ꓡꓱꓸ ꓐꓶ ꓠ ꓓꓰ ꓢꓴ ꓡ-ꓢ-ꓣꓳ ꓟꓲ ꓔ ꓢꓴ ꓕꓲ ꓣꓳ ꓔꓬ ꓡꓳ꓿ ꓞꓳ ꓐꓳ ꓡꓰ ꓤ ꓗꓷˍ ꓟ ꓤ ꓟꓲꓽ ꓔꓯ ꓖꓳ ꓤ ꓠꓲꓹ ꓫꓸ ꓟꓲ ꓞꓳ ꓐꓳ ꓠꓬ ꓟꓽ ꓖꓳ ꓤ ꓝꓲˍ ꓟ ꓟꓲꓽ ꓥ ꓡꓳ꓿ ꓬꓲ ꓐꓶ ꓠ ꓔꓯ ꓮꓸ ꓠꓽ ꓡꓰ ꓡꓶꓸ ꓗꓷˍ ꓟ ꓟꓲꓽ ꓥ ꓡꓳ꓿ ꓕꓱ ꓡꓱ ꓐꓰ ꓕꓲ ꓠꓬꓲ ꓙꓳˍ ꓕꓯ ꓡ-ꓢ-ꓣꓳ ꓠꓬ ꓫꓵꓽ ꓡꓰꓳ꓿ ꓞꓳ ꓐꓳ ꓥ ꓟꓲ ꓫꓵꓽ ꓡꓰˍ ꓟ ꓟꓲꓽ ꓥ ꓡꓳ꓿ ꓖꓳ ꓡꓱ ꓐꓰ ꓡ-ꓢ-ꓣꓳ ꓠꓬ ꓮ-ꓐ-ꓡ-ꓦ ꓡꓯꓽ ꓘꓳ ꓗꓪ ꓪꓴ-ꓢ ꓟꓲꓽ ꓙꓬ ꓗꓪ ꓛꓲ ꓡꓰˍ ꓟ ꓟꓲꓽ ꓥ ꓡꓳ꓿ ꓞꓳ ꓐꓳ ꓠꓬ ꓕꓲ ꓞꓲꓼ ꓕꓲ ꓑ ꓮꓽ ꓘꓶꓸ ꓛꓲ ꓞꓹ ꓟ ꓛꓬꓽ ꓟꓴꓽ ꓗꓪ ꓞꓰꓻ ꓡꓰˍ ꓟ ꓟꓲꓽ ꓥ ꓡꓳ꓿ ꓠꓬꓲꓸ ꓠꓬꓲ ꓣꓳ ꓡꓳꓸ ꓟꓳꓻ ꓗꓷˍ ꓟ ꓢꓲꓽ ꓫꓬ ꓕꓳ ꓶ ꓗꓪ ꓣꓳ ꓔꓯ ꓟꓸ ꓖꓶ ꓡ ꓟ ꓠꓬ ꓪꓴ-ꓢ ꓡꓰ ꓖꓶ ꓡ ꓟ ꓶꓼ ꓤ ꓫꓱꓸ ꓤ ꓒꓴ ꓫꓵ ꓔꓯ ꓫꓸ ꓢꓴ ꓟꓶꓽ ꓢꓴˍ ꓐꓰ ꓣꓴ ꓬꓯꓼ ꓣꓴ ꓢ ꓔꓬ ꓢꓴ ꓐꓴ ꓔꓯ ꓬꓲꓻ ꓙ ꓠꓹ ꓟ ꓐꓰ ꓣꓳ ꓔꓯ ꓟꓸ ꓖꓶ ꓔ ꓟ ꓟꓲꓽ ꓥ ꓡꓳ꓿ ꓣꓳ ꓕꓲ ꓣꓳ ꓐꓱ ꓶˍ ꓡꓰ ꓟꓽ ꓣꓱꓽ ꓠꓹ ꓟ ꓟꓲꓽ ꓥ ꓡꓳ꓿ ꓪꓴ-ꓢ ꓡꓰ ꓖꓶ ꓡ ꓟ ꓶꓼ ꓤ ꓫꓱꓸ ꓤ ꓐꓰ ꓣꓱꓽ ꓛꓰ ꓡꓯꓼ ꓫꓴ ꓔꓯ ꓣꓳ ꓕꓲ ꓣꓳ ꓐꓱ ꓶˍ ꓡꓰ ꓣꓱꓽˍ ꓟ ꓠꓬ ꓢꓱꓸ ꓓꓽ ꓟ ꓥ ꓟ ꓡꓰ ꓟꓽ ꓞꓲ꓿ ꓦꓬꓼ ꓠꓬꓲ ꓖꓴ ꓡꓰˍ ꓟ ꓙꓵꓹ ꓕꓯ ꓥ ꓟꓲ ꓪꓴ-ꓢ ꓡꓰ ꓣꓳ ꓔꓯ ꓞꓳ ꓐꓳˍ ꓡꓰ ꓐꓰ ꓔꓳꓹ ꓜꓳꓽ ꓡ ꓗꓴˍ ꓟ ꓚꓱꓹ ꓔꓯ ꓐꓯ ꓟꓸ ꓖꓶ ꓡ ꓟ ꓢꓲꓽ ꓫꓬ ꓕꓳ ꓶ ꓞꓲ ꓥ ꓡꓳ꓿ ꓞꓳ ꓐꓳˍ ꓐꓰ ꓡ-ꓢ-ꓣꓳ ꓔꓯ ꓥꓳꓽ ꓔꓯ ꓣꓳ ꓡꓳꓸ ꓟꓳꓻ ꓗꓷˍ ꓕꓯ ꓡ-ꓢ-ꓣꓳ ꓠꓬ ꓮꓽ ꓘꓶꓸ ꓛꓲ ꓫꓸ ꓙꓵ ꓟꓶꓽ ꓙꓵ ꓢꓴ ꓙ ꓓꓰꓽ ꓙꓽ ꓢꓴ ꓕꓲ ꓣꓳ ꓥ ꓡꓳ꓿ ꓢꓲ ꓒꓽ ꓬꓰ-ꓢꓴ ꓙꓲ-ꓢꓴ ꓔꓬ ꓟ ꓙꓵꓹ ꓕꓯ ꓟꓸ ꓒ ꓓꓽ ꓐꓴ ꓥ ꓟ ꓒ-ꓡꓲ-ꓢꓷ ꓐꓴ ꓠꓬ ꓞꓳ ꓐꓳ ꓒꓴ ꓫꓵ ꓙꓳˍ ꓟ ꓠꓬ ꓮꓽ ꓘꓶꓸ ꓛꓲ ꓔꓱꓹ ꓚꓵˍ ꓟ ꓢꓷꓸ ꓡꓰ ꓓꓴ ꓥ ꓡꓳ ꓐꓰ ꓪꓴ-ꓢ ꓟꓲꓽ ꓙꓬ ꓗꓪ ꓮꓽ ꓘꓶꓸ ꓛꓲ ꓠꓲꓹ ꓘꓪ ꓫꓵ ꓓꓴ ꓥ ꓡꓳ ꓐꓰ ꓬꓲ ꓪꓽ ꓠꓬ ꓕꓱ ꓡꓱ ꓐꓰ ꓓꓴꓽ ꓙˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓕꓱ ꓥꓳꓽ ꓡꓰˍ ꓟ ꓓꓴꓽ ꓙꓽ ꓚꓱꓹ ꓔꓯ ꓢꓲ ꓒꓽ ꓬꓰ-ꓢꓴ ꓙꓲ-ꓢꓴ ꓡꓰ ꓐꓬ ꓡꓰ ꓝꓲ ꓠꓹ ꓟ ꓟꓸ ꓖꓶ ꓔ ꓟ ꓔꓯ ꓥꓳꓽ ꓥ ꓡꓳ꓿ ꓖꓳ ꓡꓱ ꓥ ꓟ ꓪꓴꓸ ꓠꓬꓲ ꓞꓳ ꓐꓳˍ ꓐꓰ ꓡ-ꓢ-ꓣꓳ ꓔꓯ ꓥꓳꓽ ꓔꓯ ꓢꓲ ꓒꓽ ꓬꓰ-ꓢꓴ ꓙꓲ-ꓢꓴ ꓡꓰ ꓟꓸ ꓖꓶ ꓗꓷ ꓟ ꓟꓲꓽ ꓥ ꓡꓳ꓿ ꓞꓳ ꓐꓳ ꓠꓬ ꓕꓲ ꓞꓲꓼ ꓮꓽ ꓘꓶꓸ ꓛꓲ ꓞꓹ ꓟ ꓛꓬꓽ ꓟꓴꓽ ꓗꓪ ꓞꓰꓻ ꓡꓰ ꓢꓲ ꓠꓬꓲ ꓡ-ꓢ-ꓣꓳ ꓠꓬ ꓟꓴꓽ ꓗꓪ ꓗꓴꓷꓼ ꓗꓪ ꓛꓲ ꓡꓰˍ ꓟ ꓟꓲꓽ ꓥ ꓡꓳ꓿ ꓞꓳ ꓐꓳ ꓛꓬꓽ ꓟꓴꓽ ꓗꓪ ꓞꓰꓻ ꓡꓰˍ ꓟ ꓬꓲ ꓚꓱꓹ ꓠꓬ ꓬꓲ ꓠꓯꓸꓼ ꓗꓪ ꓙꓳˍ ꓟ ꓒꓴ ꓫꓵ ꓑꓶꓸ ꓓꓴ ꓟꓽ ꓥ꓿ ꓬꓲ ꓠꓬ ꓠꓲꓹ ꓟ ꓟꓽ ꓙꓲˍ ꓟ ꓪꓴꓸ ꓠꓬꓲ ꓛꓬꓽ ꓟꓴꓽ ꓗꓪ ꓞꓰꓻ ꓡꓰˍ ꓟ ꓟꓲꓽ ꓥ ꓡꓳ꓿ ꓬꓲ ꓠꓯꓸꓼ ꓗꓪ ꓙꓳˍ ꓟ ꓜꓽ ꓓꓴ ꓓꓳ ꓓꓴ ꓔꓯ ꓜꓽ ꓓꓴ ꓓꓲꓽ ꓙꓽ ꓔꓬ ꓟ ꓡ-ꓢ-ꓣꓳ ꓔꓯ ꓟꓽ ꓖꓶ ꓜꓽˍ ꓟ ꓪꓴꓸ ꓠꓬꓲ ꓬꓲ ꓠꓬ ꓛꓬꓽ ꓟꓴꓽ ꓗꓪ ꓞꓰꓻ ꓡꓰˍ ꓟ ꓟꓲꓽ ꓥ ꓡꓳ꓿ ꓞꓳ ꓐꓳ ꓠꓬ ꓬꓲ ꓒꓴ ꓫꓵ ꓮꓽ ꓟꓬꓹ ꓛꓲ ꓙꓳˍ ꓥ ꓟꓲ ꓫꓸ ꓢꓴ ꓟꓶꓽ ꓢꓴ ꓡ-ꓢ-ꓣꓳ ꓔꓯ ꓟꓽ ꓖꓶ ꓜꓽ ꓠꓲꓹ ꓫꓵ ꓝꓮꓲ ꓬꓲ ꓠꓬ ꓮꓽ ꓘꓶꓸ ꓛꓲ ꓞꓲꓽˍ ꓟ ꓠꓲꓹ ꓟ ꓙꓳˍ ꓟ ꓪꓴꓸ ꓠꓬꓲ ꓬꓲ ꓠꓬ ꓛꓬꓽ ꓟꓴꓽ ꓗꓪ ꓞꓰꓻ ꓡꓰˍ ꓟ ꓟꓲꓽ ꓥ ꓡꓳ꓿ ꓟꓲ ꓠꓯ ꓗꓪ ꓒꓴ-ꓫꓬ ꓐꓰ ꓣꓳ ꓘꓳ ꓣꓴ ꓟꓶˍ ꓟ ꓣꓱꓽ ꓛꓲ ꓡꓰ ꓫꓴ ꓜꓽ ꓙꓵꓼ ꓠꓲꓹ ꓢꓷꓸ ꓠꓲ ꓮꓽ ꓙꓵ ꓔꓯ ꓠꓬ ꓣꓳ ꓐꓱ ꓶˍ ꓡꓰ ꓟꓽ ꓣꓱꓽ ꓠꓹ ꓟ ꓐꓱ ꓶ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓐꓯ ꓟꓸ ꓖꓶ ꓔꓬ ꓟ ꓟꓲ ꓥ ꓡꓳ꓿ ꓣꓳ ꓒ ꓕꓲ ꓗꓪ ꓔꓬ ꓢꓴ ꓫꓸ ꓢꓴ ꓟꓶ ꓢꓴ ꓐꓱ ꓐꓱ ꓶ ꓣꓳ ꓬꓯꓼ ꓣꓱꓽ ꓞ ꓔꓬ ꓢꓴ ꓐꓱ ꓐꓱ ꓶ ꓣꓱꓽ ꓠꓹ ꓟ ꓐꓱ ꓶ ꓣꓳ ꓚꓲˍ ꓟ ꓚꓱꓹ ꓔꓯ ꓠꓬꓲꓸ ꓠꓬꓲ ꓐꓯ ꓟꓸ ꓖꓶ ꓡ ꓟ ꓟꓲ ꓥ ꓡꓳ꓿ ꓕꓱ ꓡꓱ ꓐꓰ ꓣꓳ ꓠꓯꓸꓼ ꓗꓪ ꓙꓳˍ ꓟ ꓒꓴ-ꓫꓬ ꓐꓰ ꓣꓳ ꓘꓳ ꓣꓴ ꓟꓶˍ ꓟ ꓣꓱꓽ ꓛꓲ ꓡꓰ ꓫꓴ ꓔꓯ ꓣꓳ ꓠꓬ ꓮ ꓡꓲ ꓕꓲ ꓚꓱꓹ ꓗꓪ ꓣꓱꓽ ꓔꓬ ꓡ ꓚꓲ ꓛꓬ ꓚꓱꓹ ꓚꓲ ꓛꓬ ꓜꓽ ꓟꓶ ꓠꓹ ꓟ ꓐꓱ ꓶ ꓠꓴ ꓥꓪ ꓔꓯ ꓓꓴꓽ ꓙꓽ ꓠꓹ ꓟ ꓐꓱ ꓶ ꓢꓲ ꓒꓽ ꓬꓰ-ꓢꓴ ꓙꓲ-ꓢꓴ ꓡꓰ ꓐꓯ ꓔ ꓟ ꓟꓲ ꓥ ꓡꓳ꓿ ꓣꓳ ꓮꓽ ꓙꓵ ꓠꓬ ꓒꓴ-ꓫꓬ ꓟꓬꓹ ꓙꓳˍ ꓟ ꓞꓳ ꓐꓳ ꓟꓽ ꓥ꓿ ꓖꓳ ꓡꓱ ꓥ ꓟꓲ ꓣꓳ ꓠꓯꓸꓼ ꓗꓪ ꓙꓳˍ ꓟ ꓣꓱꓽ ꓛꓲ ꓡꓰ ꓫꓴˍ ꓐꓰ ꓢꓷꓸ ꓠꓲ ꓣꓳ ꓘꓳ ꓣꓴ ꓟꓶˍ ꓟ ꓣꓱꓽ ꓛꓲ ꓡꓰ ꓫꓴ ꓣꓳ ꓘꓳ ꓣꓴ ꓟꓶˍ ꓟ ꓧꓪꓽ ꓗꓳ ꓓꓱ ꓔꓬ ꓢꓲˍ ꓟ ꓮꓽ ꓙꓵ ꓠꓬ ꓪꓴ-ꓢ ꓡꓰ ꓖꓶ ꓡ ꓟ ꓣꓱꓽ ꓛꓲ ꓡꓰ ꓫꓴ ꓥ ꓡꓳ꓿ ꓣꓳ ꓬꓲꓻ ꓐ ꓡ ꓟ ꓟꓲ ꓔꓯ ꓙꓲˍ ꓟ ꓟꓲ ꓔꓯ ꓬꓰ ꓠꓹ ꓟ ꓐꓱ ꓶ ꓣꓳ ꓬꓯꓼ ꓣꓱꓽ ꓞ ꓔꓬ ꓢꓴ ꓐꓴ ꓔꓯ ꓐ ꓡ ꓟ ꓕꓲ ꓒꓳꓹ ꓗꓪ ꓐꓰ ꓬꓲꓻ ꓙ ꓔꓳꓹ ꓙ ꓓꓴ ꓬꓲ ꓡꓯ꓿ ꓫꓸ ꓢꓴ ꓟꓶ ꓢꓴ ꓐꓴ ꓔꓯ ꓖꓶ ꓤ ꓖꓶ ꓓꓳꓹ ꓓꓴ ꓬꓲ ꓡꓯ꓿ ꓪꓴ-ꓢ ꓠꓴ ꓠꓲꓹ ꓔꓯ ꓟꓸ ꓖꓶ ꓓꓴ ꓬꓲ ꓡꓯ꓿ ꓕꓱ ꓡꓱ ꓬꓰˍ ꓠꓬ ꓣꓳ ꓟꓲ ꓠꓯ ꓗꓪ ꓐꓰ ꓦꓬꓼ ꓠꓬꓲ ꓖꓴ ꓡꓰˍ ꓟ ꓙꓵꓹ ꓕꓯ ꓣꓳ ꓠꓬ ꓐꓹ ꓐ ꓪꓴ-ꓢ ꓡꓰ ꓙ ꓗꓪ ꓟꓴꓽ ꓗꓪ ꓗꓴꓷꓼ ꓗꓪ ꓛꓲ ꓬꓲ ꓓꓴ ꓥ ꓡꓳ꓿ ꓠꓴ ꓥꓪ ꓔꓯ ꓣꓳ ꓦꓬꓼ ꓠꓬꓲ ꓖꓴ ꓡꓰˍ ꓟ ꓣꓳ ꓟꓲ ꓠꓯ ꓗꓪ ꓐꓰ ꓧꓪꓽ ꓗꓳ ꓓꓱ ꓡꓳꓹ ꓬꓰˍ ꓟ ꓙꓵꓹ ꓕꓯ ꓣꓳ ꓟꓲ ꓠꓯ ꓗꓪ ꓔꓬ ꓟ ꓙꓵꓹ ꓕꓯ ꓣꓳ ꓠꓬ ꓮ ꓡꓲ ꓫꓵꓽ ꓬꓰ ꓗꓷ ꓟ ꓚꓱꓹ ꓔꓯ ꓐꓹ ꓐ ꓪꓴ-ꓢ ꓡꓰ ꓣꓳ ꓔꓯ ꓠ ꓠꓬꓲ ꓡ ꓓꓴ ꓙꓳˍ ꓟ ꓟꓲ ꓥ ꓡꓳ꓿ ꓙ ꓟ ꓟꓲ ꓣꓳ ꓮꓸ ꓫꓵ ꓬꓰ ꓗꓷ ꓡ꓿ ꓫꓸ ꓢꓴ ꓟꓶ ꓢꓴ ꓔꓯ ꓣꓱꓽ ꓬꓲꓼ ꓢ ꓔꓯ ꓢꓴ ꓐꓴ ꓔꓯ ꓜꓽ ꓓꓴ ꓓꓳ ꓓꓴ ꓖꓶ ꓜꓽ ꓗꓷ ꓡ꓿ ꓐꓴ ꓞꓶꓽ ꓟꓽ ꓙꓳ ꓢꓴ ꓐꓴ ꓔꓯ ꓐꓴ ꓞꓶꓽ ꓖꓶ ꓖꓪ ꓡ꓿ ꓣꓳ ꓠꓲ ꓠꓴ ꓛꓳ ꓕꓲ ꓛꓳ ꓔꓯ ꓠꓲꓹ ꓠꓴ ꓗꓷ ꓡ꓿ ꓣꓳ ꓓꓲ ꓡꓲ ꓢꓴ ꓐꓴ ꓔꓯ ꓠꓲꓹ ꓠꓴ ꓗꓷ ꓡ꓿ ꓣꓳ ꓔꓯ ꓠ ꓠꓬꓲ ꓡ ꓓꓴ ꓙꓳˍ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓙꓲ-ꓢꓴ ꓠꓬ ꓫꓸ ꓢꓴ ꓟꓶ ꓢꓴ ꓔꓯ ꓬꓲꓻ ꓙ ꓟ ꓠꓬ ꓬꓲ ꓔꓯ ꓬꓲꓻ ꓙ ꓟ ꓡꓰ ꓐꓰ ꓕꓲ ꓡꓰ ꓥ ꓡꓳ ꓐꓰ ꓐꓯ ꓔ ꓟ ꓪꓴꓸ ꓠꓬꓲ ꓥ ꓡꓳ꓿ ꓣꓳ ꓬꓲ ꓔꓬ ꓟ ꓟꓲ ꓣꓳ ꓙ ꓫꓱ ꓔꓬ ꓟ ꓮꓽ ꓙꓵ ꓠꓬ ꓣꓳ ꓦꓬꓼ ꓠꓬꓲ ꓖꓴ ꓡꓰˍ ꓟ ꓙꓵꓹ ꓕꓯ ꓣꓳ ꓮ ꓡꓲ ꓗꓪ ꓙꓰ ꓠꓹ ꓟ ꓔꓯ ꓣꓳ ꓬꓲ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓐꓯ ꓘꓶ ꓔꓯ ꓠ ꓡꓳ ꓓꓴ ꓬꓲ ꓡꓯ꓿ ꓣꓳ ꓬꓲ ꓐ ꓡ ꓟ ꓮꓽ ꓙꓵ ꓔꓯ ꓙꓽ ꓟ ꓟꓲ ꓗꓪ ꓠꓴ ꓠꓲꓹ ꓣꓱꓽ ꓢꓲ ꓠꓬꓲ ꓢꓲ ꓒꓽ ꓠꓲꓹ ꓒꓴˍ ꓟ ꓚꓱꓹ ꓗꓪ ꓢꓯꓼ ꓕꓴ ꓐ ꓠꓹ ꓟ ꓐꓱ ꓢꓯꓼ ꓕꓴ ꓓꓴ ꓬꓲ ꓡꓯ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓲ ꓡꓯ꓿ ꓙꓽ ꓟ ꓟꓲ ꓗꓪ ꓢꓯꓼ ꓕꓴ ꓓꓴ ꓬꓲ ꓡꓯ꓿ ꓠ ꓡꓳ ꓘꓳ ꓡꓳ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿